The winner is 3, okay? Number 3, the waist number 28. Number 3. Okay, we're gonna be have question for you. So she gonna be have answer question, okay? So I want you to draw one in here and then you can answer the question. So, ꓕꓲ ꓗꓪ ꓬꓲ ꓔꓯ ꓠ ꓠꓬꓲ ꓘꓶꓽ ꓬꓲ ꓒꓳꓹ ꓖꓶ ꓠ ꓗꓹ ꓟ ꓠ ꓠꓬꓲ ꓘꓶꓽ ꓕꓲ ꓘꓶꓽ ꓙꓳˍ ꓡꓳ꓿ ꓕꓲ ꓟ ꓠꓬ ꓮꓸ ꓫꓵ ꓥ ꓐꓯ ꓕꓽ ꓠꓬ ꓡꓲ ꓢꓴ ꓕꓲ ꓣꓳ ꓥ ꓡꓳ ꓐꓯ ꓢꓲ ꓠꓴ ꓔꓯ ꓟꓽ ꓫꓸ ꓔꓴ ꓡꓰ ꓝꓲ ꓟ ꓟꓬꓱ ꓓꓳꓽ ꓙꓳ ꓡ ꓟꓬꓱ ꓓꓳꓽ ꓙꓳ ꓡ ꓝꓲˍ ꓟ ꓕꓲ ꓫꓵꓽ ꓠꓬ ꓮꓸ ꓫꓵ ꓥ ꓡ꓿ What make you proud of to be Lisu? Our culture, beauty, and strong community makes me proud to be Lisu. Thank you. ꓮꓸ ꓞꓲ ꓫꓸ ꓟꓳ ꓪ꓿ So wait. ꓠꓽ ꓓ ꓗꓪ ꓐꓰ ꓢꓯꓸ ꓫꓵ ꓓꓵ ꓖꓶ ꓡ ꓥꓳ꓿ So, ꓬꓲ ꓔꓯ ꓠꓬ ꓡꓯꓼ ꓫꓴ ꓖꓶ ꓖꓶ ꓡ ꓢꓴ ꓠꓸ ꓐ ꓢ ꓕꓲ ꓣꓳ ꓥ ꓡꓳ꓿ ꓠꓸ ꓐ ꓢ ꓕꓲ ꓣꓳ ꓔꓯ ꓡꓯꓼ ꓫꓴ ꓖꓶ ꓖꓶ ꓡ ꓢꓴ ꓠꓬ ꓟꓵꓽ ꓚ ꓙꓱꓽ ꓡꓲ ꓪꓴꓽ ꓗꓪ ꓐꓰ ꓖꓶ ꓖꓶ ꓡ ꓥꓳ꓿ ꓠꓸ ꓐ ꓢ ꓥ ꓡꓳ꓿ ꓬꓲ ꓠꓬ ꓠꓸ ꓐ ꓢ ꓪ ꓡꓲ ꓢꓴ ꓥ ꓡꓳ꓿ ꓘꓰ ꓝꓮꓲ ꓠꓬꓲ ꓣꓳ ꓕꓲ ꓣꓳ ꓠꓬ number 2, the prize number 2 goes to waist number 29. 29. gonna be hard question. Okay, ꓔꓴ ꓗꓪ ꓠ ꓠꓬꓲ ꓘꓶꓽ ꓠꓬ ꓮ ꓡꓲ ꓠ ꓠꓬꓲ ꓔ ꓐꓯ ꓠꓬ ꓞꓲꓼ ꓣꓳˍ ꓟ ꓡꓲ ꓢꓴ ꓞꓲꓼ ꓤ ꓡꓯꓸ ꓤ ꓐꓴ ꓔꓯ ꓠꓴ ꓫꓸ ꓕꓱ ꓠꓲꓹ ꓫꓵˍ ꓟ ꓢꓯꓼ ꓖꓶ ꓘꓶꓽ ꓡꓲ ꓘꓶꓽ ꓠꓬ ꓮꓸ ꓫꓵ ꓥ ꓡ꓿ How will you give a forward encourage message to the younger generation of Lisu people? I would say, be proud and stay united. Oh, be proud and, wait, be proud, stay united. Be proud, stay united. Thank you. So, ꓙꓰ ꓟ ꓫꓬ ꓗꓪ ꓐꓰ ꓢꓯꓼ ꓫꓵ ꓓꓵꓽ ꓖꓶ ꓡ ꓥꓳ꓿ So, ꓠꓻ ꓐ ꓞꓲ, ꓮ ꓟꓶ ꓬꓲ ꓟꓶ ꓡꓰ ꓕꓲ ꓣꓳ ꓠꓻ ꓐ ꓞꓲ ꓟ ꓠꓬ waist number 25 ꓬꓲ ꓠꓬ ꓒ-ꓑ-ꓡꓲ ꓪꓴꓽ ꓟꓬ ꓪꓽ ꓢꓴ ꓥ ꓡꓳ꓿ ꓠꓻ ꓐ ꓠꓬꓲ ꓐꓰ ꓬꓲ ꓠꓬ ꓟꓽ ꓔꓯꓹ ꓟꓽ ꓬꓰ ꓥ ꓡꓳ꓿ ꓡꓲ ꓢꓴ ꓫꓵꓽ ꓦꓬꓼ ꓠꓬꓲ ꓐꓯˍ ꓟ ꓠꓬ ꓠꓴ ꓐꓲ ꓶ ꓮ ꓡꓲ ꓬꓲ ꓟꓸ ꓟꓲ ꓙꓳˍ ꓡ꓿ What does Lisu National Day means to you? Because we have Lisu people living, we must have a Lisu National Day to celebrate our culture and let all the Lisu people come together. So, give another one because, so, ꓬꓲ ꓠꓬ ꓝꓮꓲ ꓘꓪ-ꓫꓵ ꓕꓲ ꓟ ꓔꓯ ꓒꓬꓱ ꓠꓬꓳ ꓐꓽ ꓡ ꓔ ꓢꓲ ꓥ ꓐꓯ ꓬꓲ ꓠꓬ ꓠꓻ ꓐ ꓕꓲ ꓪꓽ ꓟ ꓑꓶꓸ ꓓꓴ꓿ Okay, this is a hard question though. ꓠꓬꓲꓸ ꓠꓬꓲ ꓟ ꓡꓲ ꓢꓴ ꓞꓳ ꓫꓵꓽ ꓐꓴ ꓔꓯ ꓡꓳꓸ ꓠꓬꓲˍ ꓕꓯ ꓡꓳꓸ ꓐꓲˍ ꓟ ꓠꓬ ꓮꓸ ꓫꓵ ꓥ ꓡꓳ ꓐꓰ ꓠꓴ ꓓꓵꓽ ꓙˍ ꓡ꓿ How do you define the beauty of Lisu society today? ꓥꓪ ꓣꓳ ꓡꓲ ꓢꓴ ꓞꓳ ꓤ ꓔꓯ ꓛꓳ ꓛꓳˍ ꓕꓯ ꓣꓳ ꓡꓲ ꓢꓴ ꓐꓯ ꓞꓲ ꓟ ꓘꓶꓸ ꓐꓬ ꓡꓳ꓿ ꓣꓳ ꓡꓲ ꓢꓴ ꓐꓯ ꓞꓲ different style ꓶ ꓟꓯꓹ ꓙꓳˍ ꓮꓽ ꓙꓵ ꓮꓽ ꓘꓶꓸ ꓐꓬ ꓡꓳ꓿ Thank you. ꓣꓳ ꓢꓯꓸ ꓫꓵ ꓔꓯ, ꓢꓯꓸ ꓫꓵ ꓐꓰ ꓘꓪ ꓔꓯ ꓠꓬꓲ ꓟ ꓚꓰꓽ ꓚꓰꓽ ꓗꓪ ꓐꓰ ꓔꓱꓹ ꓖꓶ ꓡ ꓥꓳ꓿ ꓘꓪ ꓟ ꓠꓬ ꓮꓽ ꓘꓶꓸ ꓡꓲꓽˍ ꓥ꓿ ꓖꓳ ꓟ ꓑꓳꓸ ꓓꓴ ꓗꓸ ꓠꓯꓸ ꓢ ꓢꓲ ꓑꓳꓸ ꓡꓰ꓿ ꓠꓬꓲꓽ ꓪꓴꓸ ꓟ ꓔꓯ ꓡꓯꓼ ꓫꓵꓽ ꓟ ꓕꓽ ꓖꓶ ꓡꓰˍ ꓐꓯ꓿ ꓓꓯ ꓡꓳ ꓙꓲ ꓓꓴ ꓠꓲ ꓫꓬꓼ ꓩꓴ ꓠꓽ ꓔ ꓛꓬ꓿ ꓣꓳ ꓠꓲꓹ ꓠꓴ ꓟ ꓬꓲꓼ ꓙꓬ ꓡꓰ ꓪꓴꓽ ꓗꓪ ꓐꓰ ꓕꓲ ꓗꓪ ꓠꓻ ꓐ ꓠꓬꓲ ꓐꓰ ꓠꓻ ꓐ ꓠꓻ ꓐ ꓠꓬꓲ ꓐꓰ ꓠꓻ ꓐ ꓕꓲ ꓐꓯ ꓫꓵ꓿ ꓠꓻ ꓐ ꓕꓲ ꓠꓬ ꓠꓻ ꓐ ꓕꓲ ꓮꓸ-ꓢꓲ-ꓔꓷ꓿ ꓡꓯꓼ ꓫꓴ ꓖꓶ ꓡꓯ ꓡ ꓖꓶ ꓥꓳ ꓡ ꓖꓳ꓿ ꓠꓻ ꓐ ꓠꓬꓲ ꓥꓪ ꓙꓳ ꓠꓬꓲ ꓮꓽ ꓘꓶꓸ ꓐꓬ ꓮꓽ ꓘꓶꓸ ꓡꓳꓸ ꓐꓬ ꓡꓳ꓿ ꓣꓳ ꓠꓲꓹ ꓟꓲ ꓕꓲ ꓗꓪ ꓔ ꓡ ꓢꓴ ꓩꓯ-ꓫꓲ ꓫꓳ ꓗꓪ ꓔ ꓖꓶ ꓡ ꓢꓴ ꓮꓽ ꓐꓽ ꓮ ꓟ ꓐꓴ ꓬꓲꓼ ꓤ ꓠꓬꓲ ꓤ ꓐꓴ ꓶꓼ ꓤ ꓗꓪ ꓐꓰ ꓡ ꓢꓴ ꓫꓵꓽ ꓤ ꓧꓪ ꓤ ꓐꓴ ꓮꓽ ꓙꓵ ꓢꓴ ꓔꓯ ꓮꓽ ꓘꓶꓸ ꓐꓰ ꓮꓽ ꓘꓶꓸ ꓫꓸ ꓟꓳ ꓐꓰ ꓕꓲ ꓡꓰ ꓐꓯ ꓠꓲꓹ ꓫꓵˍ ꓡꓳ꓿